ꓣꓳ ꓪꓴꓸ ꓠꓶꓸ ꓠꓬ ꓮꓸ ꓕꓽ ꓕꓲ ꓛꓲ ꓡꓰ ꓐꓰ ꓗꓹ ꓡꓳ꓿ ꓮꓽ ꓘꓶꓸ ꓢꓷꓸ ꓠꓬ ꓮꓽ ꓘꓶꓸ ꓞꓰꓹ ꓡ ꓥꓳ꓿ ꓟꓽ ꓣꓱꓽ ꓣꓱꓽ ꓟꓽ ꓢꓷꓸ ꓢꓷꓸ ꓛꓬꓻ ꓦ ꓐꓷˍ ꓠꓬ ꓙꓵꓽ ꓤ ꓡꓰˍ ꓟ ꓡꓰ ꓐꓰ ꓣꓳ ꓪꓴꓸ ꓠꓶꓸ ꓔꓯ ꓥ ꓟꓲ ꓟꓽ ꓣꓱꓽ ꓣꓱꓽ ꓟꓽ ꓢꓷꓸ ꓢꓷꓸ ꓛꓬꓻ ꓦ ꓟꓽ ꓬꓲ ꓙꓵ ꓟꓶ ꓫꓵꓽ ꓡ ꓠꓬ ꓓꓴꓽ ꓙꓽ ꓚꓱꓹ ꓮꓽ ꓙꓵ ꓥ ꓟꓲ ꓞꓰꓻ ꓡꓰ ꓡ ꓥꓳ꓿ ꓖꓳ ꓟ ꓑꓶꓸ ꓓꓴ ꓪꓴꓸ ꓠꓶꓸ ꓟꓬꓽ ꓠꓬꓲ ꓛꓲ ꓡ ꓠꓹ ꓟ ꓐꓱ ꓶ ꓮ ꓣꓳ ꓚꓬꓴ ꓕꓳ ꓶ ꓗꓪ ꓓꓻ ꓓꓻ ꓟꓬꓱ ꓔꓯ ꓕꓵꓼ ꓡꓰ ꓐꓰ ꓟꓸ ꓖꓶ ꓦ ꓟ ꓗꓪ ꓐꓰ ꓢꓶ ꓙ ꓟꓳ ꓙ ꓩꓴ ꓡ ꓥꓳ꓿ ꓣꓳ ꓪꓴꓸ ꓠꓶꓸ ꓟꓬꓽ ꓠꓬꓲ ꓙꓲ ꓡ ꓠꓹ ꓟ ꓣꓳ ꓪꓴꓸ ꓠꓶꓸ ꓟꓬꓽ ꓠꓬꓲ ꓙꓲ ꓡ ꓙꓽ ꓜꓲꓼ ꓢ ꓠꓹ ꓟ ꓐꓱ ꓶ ꓓꓽ ꓪꓴꓸ ꓠꓬ ꓣꓳ ꓓꓴꓽ ꓙꓽ ꓚꓱꓹ ꓕꓯꓽ ꓢꓲ ꓟꓬꓽ ꓠꓬꓲ ꓪꓴꓽˍ ꓟ ꓚꓱꓹ ꓔꓯ ꓓꓴꓽ ꓙꓽ ꓪ ꓡꓰ ꓝꓲ꓿ ꓠꓬꓲꓽ ꓚꓱꓹ ꓕꓲ ꓚꓱꓹ ꓠꓬ ꓪꓽ ꓘꓴˍ ꓟ ꓣꓳ ꓕꓲ ꓣꓳˍ ꓡꓰ ꓔꓬ ꓢꓲ ꓪꓽ ꓘꓴˍ ꓟ ꓥ ꓟꓲ ꓣꓳ ꓠꓲꓹ ꓟ ꓢꓲ ꓡꓲ ꓗꓸ ꓛꓲˍ ꓟ ꓡꓰ ꓐꓰ ꓪꓴꓸ ꓠꓶꓸ ꓥ ꓟꓲ ꓢꓲꓽ ꓢꓲꓽ ꓫꓬ ꓫꓬ ꓗꓷ ꓡꓰ ꓢꓲ ꓣꓳ ꓓꓴꓽ ꓙꓽ ꓚꓱꓹ ꓮꓽ ꓙꓵ ꓥ ꓟꓲ ꓮꓽ ꓘꓶꓸ ꓙꓲˍ ꓟ ꓚꓱꓹ ꓔꓯ ꓟꓬꓽ ꓠꓬꓲ ꓓꓴꓽ ꓙꓽ ꓐ ꓡ ꓥꓳ꓿ ꓢ ꓚꓱꓹ ꓕꓲ ꓚꓱꓹ ꓠꓬ ꓢꓳ ꓣꓴ ꓦ ꓟ ꓢꓷꓸ ꓠꓲꓹ ꓔꓯ ꓝꓮꓲ ꓕꓲ ꓧꓪ ꓓꓴꓽ ꓙꓽˍ ꓟ ꓢꓳ ꓣꓴ ꓦ ꓟ ꓢꓷꓸ ꓠꓲꓹ ꓔꓯ ꓟꓽ ꓣꓱꓽ ꓣꓱꓽ ꓔꓬ ꓐꓷˍ ꓠꓬ ꓪꓴꓸ ꓠꓶꓸ ꓗꓪ ꓐꓰ ꓟꓶꓽ ꓡꓰ ꓡ ꓥꓳ꓿ ꓣꓳ ꓢꓷꓸ ꓦ ꓟ ꓢꓷꓸ ꓠꓲꓹ ꓔꓯ ꓟꓬꓱꓽ ꓬꓰˍ ꓟ ꓗꓪ ꓣꓱꓽˍ ꓐꓷˍ ꓠꓬ ꓟꓬꓽ ꓠꓬꓲ ꓢꓷꓸ ꓢꓴ ꓗꓴꓸ ꓢꓴ ꓓꓻ ꓢꓴ ꓒꓬꓱꓼ ꓡ ꓥꓳ꓿ ꓕꓱ ꓡꓱ ꓬꓰ ꓖꓶˍ ꓟ ꓗꓪ ꓐꓰ ꓣꓳ ꓪꓴꓸ ꓠꓶꓸ ꓥ ꓟꓲ ꓟꓬꓽ ꓠꓬꓲ ꓙꓲ ꓡ ꓓꓴ ꓚꓱꓹ ꓥ ꓡꓳ꓿ ꓡꓲ ꓚꓱꓹ ꓕꓲ ꓚꓱꓹ ꓠꓬ ꓥꓳ ꓫꓵꓽ ꓥꓳ ꓙꓲ ꓢꓳ ꓣꓴˍ ꓟ ꓪꓴꓸ ꓠꓶꓸ ꓟꓬꓽ ꓠꓬꓲ ꓙꓲ ꓡ ꓠꓹ ꓟ ꓐꓱ ꓶ ꓥꓳ ꓫꓵꓽ ꓥꓳ ꓙꓲ ꓕꓲ ꓫꓵꓽ ꓫꓵꓽ ꓢꓳ ꓠ ꓗꓹ ꓡꓳ꓿ ꓥꓪ ꓚꓱꓹ ꓕꓲ ꓚꓱꓹ ꓠꓬ ꓡꓳ ꓗꓪ ꓓꓴ ꓬꓰˍ ꓟ ꓞꓳ ꓤ ꓕꓲ ꓣꓳ ꓠꓲꓹ ꓗꓪ ꓧꓪ ꓗꓳꓹ ꓓꓵ ꓐꓱ ꓶ ꓙꓲ ꓖꓴ ꓙꓳ ꓠꓹ ꓟ ꓐꓱ ꓶ ꓠꓬ ꓡꓳ ꓗꓪ ꓓꓴ ꓕꓱ ꓟ ꓥ ꓟꓲ ꓟꓽ ꓙꓳ ꓟꓽ ꓓ ꓟ ꓕꓲ ꓫꓵꓽ ꓥ ꓡꓳ꓿ ꓕꓱ ꓡꓱ ꓡꓳ ꓗꓪ ꓓꓴ ꓔꓯ ꓟꓽ ꓦ ꓬꓰ ꓔꓬ ꓕꓯ ꓢꓲ ꓪꓴꓸ ꓠꓶꓸ ꓥ ꓟꓲ ꓢꓲꓽ ꓫꓬ ꓡꓰˍ ꓟ ꓑꓶꓸ ꓓꓴ ꓮꓸ ꓫꓵ ꓢꓳ ꓣꓴˍ ꓥ ꓟꓲ ꓢꓷꓸ ꓢ ꓡꓳ꓿ ꓙꓽ ꓜꓲꓼ ꓢ ꓡꓳ꓿ ꓛꓳ ꓚꓱꓹ ꓕꓲ ꓚꓱꓹ ꓠꓬ ꓕꓳ ꓶ ꓵˍ ꓟ ꓕꓳ ꓶ ꓵˍ ꓟ ꓕꓱ ꓟ ꓠꓬ ꓣꓳ ꓓꓴꓽ ꓙꓽ ꓫꓸ ꓓꓴ ꓚꓱꓹ ꓮꓽ ꓙꓵ ꓔꓯ ꓥ ꓟꓲ ꓟꓲ ꓡꓲ ꓝꓲ ꓡ ꓡꓳ꓿ ꓣꓳ ꓜꓶꓻ ꓗꓪ ꓮ ꓡꓲ ꓐꓰ ꓢꓯꓸ ꓔꓬ ꓠꓹ ꓟ ꓥ ꓟꓲ ꓟꓬꓽ ꓠꓬꓲ ꓢꓷꓸ ꓡ ꓡꓳ꓿ ꓪꓴꓸ ꓠꓶꓸ ꓥ ꓟꓲ ꓟꓬꓽ ꓠꓬꓲ ꓙꓲ ꓡ ꓡꓳ꓿ ꓞꓳ ꓤ ꓕꓲ ꓣꓳ ꓔꓯ ꓮ ꓡꓲ ꓐꓰ ꓒꓴꓽ ꓗꓹ ꓠꓯꓹ ꓟ ꓕꓱ ꓡꓱ ꓮꓽ ꓟꓬꓹ ꓫꓵꓽ ꓔꓯ ꓖꓶ ꓡ ꓟ ꓠꓬ ꓕꓳ ꓶ ꓗꓪ ꓐꓰ ꓥ ꓡꓳ꓿ ꓖꓳ ꓡꓱ ꓠꓬꓲ ꓠꓲꓹ ꓠꓴ ꓟ ꓬꓲꓼ ꓤ ꓠꓬꓲ ꓤ ꓐꓴ ꓣꓳ ꓪꓴꓸ ꓠꓶꓸ ꓟꓬꓽ ꓠꓬꓲ ꓙꓲ ꓡ ꓠꓹ ꓟ ꓐꓱ ꓶ ꓮ ꓟꓴ ꓗꓪ ꓢꓷꓸ ꓙ ꓟꓳ ꓙ ꓗꓷ ꓟ ꓚꓱꓹ ꓔꓯ ꓞꓳ ꓫꓱꓽ ꓚꓰ ꓓꓴ ꓬꓲꓼ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓐꓴ ꓚ ꓢꓲ ꓠ ꓡꓳ ꓖꓰ ꓓꓴ ꓬꓲꓼ ꓡꓯ꓿ ꓮꓽ ꓙꓵ ꓢꓴ ꓧꓪ ꓧꓪ꓿